ꓮꓽ ꓛꓵ ꓢꓲ ꓧꓪ ꓧꓪ ꓠꓬꓲ ꓠꓬꓲ ꓫꓬꓹ ꓕꓳ ꓵ ꓠꓹ ꓟ ꓝꓲ ꓠꓬ ꓟ-ꓕꓲ ꓕꓳ ꓶ 11 ꓕꓱ 28 ꓝꓲ ꓗꓪ ꓐꓰ 30 ꓝꓲ ꓗꓪ ꓛꓲ꓿ ꓢꓰ ꓕꓴ ꓪꓴꓽ ꓦꓶ ꓢꓲ ꓶꓻ ꓡꓲ ꓙꓽ ꓟ ꓟꓰ ꓢꓲ ꓐꓴ ꓥꓪ ꓔꓯ ꓡꓰ ꓥꓪ ꓡꓰ ꓠꓴ ꓪꓽ ꓔꓯ ꓪꓴꓽ ꓦꓶ ꓠꓽ ꓝꓲ ꓥꓳ꓿ ꓥꓪ ꓡ ꓡꓰ ꓟꓰ ꓢꓲ ꓥꓪ ꓔꓯ ꓢꓳ ꓡꓰ ꓥꓪ ꓠꓬ ꓠꓲꓹ ꓟ ꓠꓴ ꓢꓲ ꓙꓽ ꓣꓳ ꓡꓳ꓿ ꓖꓳ ꓡꓱ ꓠꓬ ꓠꓴ ꓪꓽ ꓶꓻ ꓟꓬ ꓐꓱ ꓶ ꓪꓴꓽ ꓦꓶ ꓠꓽ ꓖꓴ ꓧꓪ ꓟꓶ ꓥꓳ꓿ ꓮ ꓡꓲꓳ ꓐꓰ ꓠꓬ ꓥꓪ ꓡ ꓡꓰ ꓠꓽ ꓟꓰ ꓢ ꓡꓳ꓿ ꓥꓪ ꓶꓻ ꓟꓲ ꓡꓳꓻ ꓡꓳ ꓐꓯ ꓡꓳ꓿ ꓮ ꓟꓶ ꓣꓱꓽ ꓗ ꓟ ꓠꓬ ꓪꓴ-ꓢ ꓓꓳ ꓫꓵ ꓓꓳ ꓗꓪ ꓐꓰ ꓥ ꓡꓳ꓿